ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓔꓬ ꓠꓬꓲ ꓠꓬꓲ ꓦ ꓓꓲ ꓢꓲ ꓡꓲ ꓗꓹ ꓛꓲ ꓟ ꓠꓯ ꓠꓯ ꓗꓪ ꓣꓳ ꓙꓲ-ꓢꓴ ꓪꓴ-ꓢ ꓐꓯ ꓘꓶ ꓐꓰ ꓙ ꓡꓯꓽ ꓘꓳ ꓠꓹ ꓟ ꓐꓱ ꓬꓲ ꓙꓲ ꓓꓯ ꓘꓳ ꓣꓴ ꓟꓶ ꓟ ꓐꓴ ꓓꓴ ꓠꓬꓲ ꓬꓲ ꓙꓲ ꓖꓶ ꓡ ꓢꓴ ꓣꓳ ꓟꓳ ꓔꓬ ꓟ ꓐꓴ ꓐꓽ ꓬꓯꓼ ꓙꓳ ꓔ ꓐꓰ ꓥꓳ ꓫꓴ ꓥꓳ ꓜꓴ ꓔꓯ ꓥ ꓟꓲ ꓘꓶꓸ ꓐꓰ ꓫꓸ ꓟꓳ ꓔꓬ ꓟ ꓥ ꓡꓳ꓿ ꓪꓴ-ꓢ ꓣꓱꓽ ꓛꓰ ꓔꓯ ꓥ ꓟꓲ ꓫꓸ ꓟꓳ ꓐꓯ ꓖꓴ ꓟꓽ ꓓ꓿ ꓣꓳ ꓠꓬꓲ ꓟꓲ ꓠꓯ ꓠꓯ ꓕꓲ ꓡꓰ ꓐꓰ ꓪꓴ-ꓢ ꓐꓯ ꓘꓶ ꓐꓰ ꓙ ꓡꓯꓽ ꓘꓳ ꓠꓹ ꓟ ꓐꓱ ꓬꓲ ꓕꓲ ꓟꓳꓼ ꓡꓴ ꓔ ꓟ ꓠꓬ ꓚꓴ ꓢꓲ ꓒꓽ ꓠꓴ ꓪꓽ ꓐꓱ ꓶ ꓦꓵꓻ ꓡꓳ ꓐꓯ ꓟ ꓬꓲ ꓕꓲ ꓟꓳꓼ ꓗꓪ ꓐꓰ ꓢꓳ ꓙ ꓡꓯꓽ ꓘꓳ ꓠꓲꓹ ꓫꓵ ꓟ ꓥ ꓡꓳ꓿ ꓟꓸ ꓟꓲ ꓞꓲ ꓕꓲ ꓞꓲ ꓔꓯ ꓠꓲꓹ ꓫꓵ ꓟ ꓥ ꓡꓳ꓿ ꓡꓴꓽ ꓘꓹ ꓕꓳ ꓶ 2 ꓕꓱ ꓟ 11 ꓝꓲ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓴ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓘꓵꓽ-ꓢꓲ-ꓟꓷ ꓦꓬꓼ ꓠꓬꓲ ꓗꓪ ꓠꓬ ꓣꓳ ꓕꓲ ꓣꓳ ꓞꓳ ꓕꓲ ꓣꓳ ꓮ ꓡꓲ ꓐꓰ ꓣꓱꓽ ꓬꓰ ꓐꓯ ꓠꓬ ꓡꓯꓼ ꓫꓴ ꓖꓶ ꓡꓯꓽ ꓘꓳ ꓡꓳ꓿ ꓡꓯꓼ ꓫꓴ ꓕꓱ ꓟ ꓚꓲ ꓛꓬ ꓡꓯꓼ ꓫꓴ ꓔꓯ ꓖꓶ ꓥ ꓟꓲ ꓗꓹ ꓛꓲ ꓡꓳ꓿ ꓢꓴ ꓡꓰ ꓣꓳ ꓔꓯ ꓖꓶ ꓡ ꓥ ꓟꓲ ꓗꓹ ꓛꓲ ꓡꓳ꓿ ꓮꓸ ꓫꓵ ꓐꓴ ꓓꓴ ꓗꓹ ꓛꓲ ꓬꓲ ꓒꓵꓽ ꓠꓲꓹ ꓥ ꓟꓲ ꓟꓬꓽ ꓥ ꓟꓲ ꓮꓽ ꓘꓶꓸ ꓐꓰ ꓗꓹ ꓛꓲ ꓡꓳ꓿ ꓗꓳꓸ ꓟ ꓕꓯꓽ ꓢꓲ ꓮꓽ ꓘꓶꓸ ꓐꓰ ꓒꓵꓽ ꓟ ꓡꓯꓼ ꓫꓴ ꓣꓳ ꓔꓯ ꓪꓴ-ꓢ ꓡꓰ ꓖꓶ ꓡꓳ꓿ ꓒꓴ ꓤ ꓫꓵ ꓤ ꓡꓰ ꓐꓯ ꓞꓰꓹ ꓖꓴ ꓟꓽ ꓓ ꓟ ꓒꓵꓽ ꓶ ꓡꓰ ꓐꓯ ꓞꓰꓹ ꓟꓽ ꓐ ꓡ ꓟ ꓶꓼ ꓤ ꓫꓵꓹ ꓤ ꓡꓯꓼ ꓫꓴ ꓣꓳ ꓔꓯ ꓪꓴ-ꓢ ꓡꓰ ꓬꓲ ꓮ ꓐꓲ ꓤ ꓔꓲ ꓕꓲ ꓔꓲ ꓤ ꓡꓰ ꓟ ꓔꓯ ꓣꓳ ꓟꓲ ꓠꓯ ꓞꓳ ꓤ ꓐꓱ ꓶ ꓦꓵꓻ ꓡ ꓝꓲꓳ꓿ ꓣꓳ ꓐꓱ ꓶ ꓡꓯꓼ ꓫꓴ ꓓꓽ ꓟ ꓖꓶ ꓡꓳ꓿ ꓣꓳ ꓡꓯꓼ ꓫꓴ ꓓꓽ ꓟ ꓔꓯ ꓘꓳ ꓣꓴ ꓠꓹ ꓟ ꓐꓱ ꓶ ꓮꓽ ꓘꓶꓸ ꓐꓰ ꓬꓰ ꓚꓬ ꓟ ꓥ ꓡꓳ꓿ ꓚꓴ ꓢꓲ ꓒꓽ ꓠꓴ ꓪꓽ ꓐꓱ ꓶ ꓦꓵꓻ ꓡꓳ ꓐꓯ ꓟ ꓬꓲ ꓕꓲ ꓟꓳꓼ ꓠꓯꓸ ꓘꓪ ꓗꓪ ꓐꓰ ꓢ ꓕꓳ ꓤ ꓗꓪ ꓐꓰ ꓢꓳ ꓙ ꓡꓯꓽ ꓘꓳ ꓠꓲꓹ ꓫꓵ ꓟ ꓥ ꓡꓳ꓿ ꓬꓳ ꓕꓲ ꓕꓳ ꓗꓪ ꓠꓬꓲꓸ ꓠꓬꓲ ꓐꓯ ꓟ ꓬꓳ ꓕꓲ ꓕꓳ ꓗꓪ ꓐꓰ ꓢꓳ ꓙ ꓡꓯꓽ ꓘꓳ ꓠꓲꓹ ꓫꓵ ꓡꓳ꓿ ꓠꓬꓲꓸ ꓠꓬꓲ ꓦꓵꓻ ꓡꓳ ꓐꓰ ꓟꓴꓽ ꓗꓪ ꓝꓲ ꓓꓴ ꓐꓴ ꓡꓰ ꓮ ꓣꓳ ꓡꓳꓸ ꓢꓴ ꓐꓴ ꓔꓯ ꓢ ꓗꓪ ꓠꓬ ꓔꓱ ꓫꓵ ꓗꓪ ꓕꓱ ꓡꓱ ꓐꓰ ꓗꓹ ꓛꓲ ꓓꓳ ꓠꓬꓲ ꓒꓴ ꓓꓳ ꓐꓯ ꓑꓶ ꓖꓶ ꓡꓳ꓿ ꓢ ꓘꓪ ꓠꓯ ꓞꓲ ꓟ ꓔꓯ ꓒꓲꓼ ꓬꓰ ꓝꓲ ꓢꓲ ꓠꓬꓲ ꓑꓶꓸ ꓡꓰ ꓝꓲ ꓢꓲ ꓠꓬꓲ ꓟꓳꓼ ꓡꓳ ꓡꓰ ꓐꓰ ꓡꓬꓸ ꓡ ꓥꓳ ꓡꓬꓸ ꓡ ꓝꓲ ꓥꓳ ꓐꓯ ꓟ ꓔꓯ ꓬꓲ ꓢꓲ ꓙꓳ ꓟ ꓥ ꓡꓳ꓿ ꓢꓲ ꓒꓽ ꓬꓰ-ꓢꓴ ꓠꓬ ꓠꓬꓲ ꓟꓳꓻ ꓓꓴ ꓔꓯ ꓔꓯꓹ ꓖꓶ ꓡ ꓢꓴ ꓢꓲ ꓒꓽ ꓥ ꓡꓳ꓿ ꓬꓲ ꓫꓵꓼ ꓟ ꓦꓬꓼ ꓠꓬꓲ ꓔꓯ ꓔꓯꓹ ꓖꓶ ꓡ ꓢꓴ ꓢꓲ ꓒꓽ ꓥ ꓡꓳ꓿ ꓬꓲ ꓫꓵꓼ ꓟ ꓦꓬꓼ ꓠꓬꓲ ꓐꓯˍ ꓟ ꓕꓱ ꓟ ꓠꓬ ꓘꓵꓽ-ꓢꓲ-ꓟꓽ ꓦꓬꓼ ꓠꓬꓲ ꓕꓲ ꓠꓬꓲ ꓔꓯ ꓡꓰ ꓐꓯˍ ꓟ ꓟꓽ ꓥ꓿ ꓣꓳ ꓤꓲ ꓦꓬꓼ ꓠꓬꓲ ꓗꓪ ꓠꓯ ꓞꓲꓹ ꓟ ꓗꓪ ꓐꓰ ꓠꓬꓲ ꓕꓯ ꓫꓬꓼ ꓡ ꓟ ꓡꓰ ꓐꓰ ꓡꓲ ꓡ ꓟ ꓔꓯ ꓐꓯ ꓠꓲꓹ ꓫꓵˍ ꓟ ꓥ ꓡꓳ꓿ ꓠꓬꓲꓸ ꓠꓬꓲ ꓐꓯˍ ꓟ ꓕꓱ ꓟ ꓠꓬ ꓗꓳꓸ ꓗꓷ ꓟ ꓠꓬꓲ ꓔꓳ ꓘꓳꓼ ꓗꓪ ꓒꓱꓼ ꓗꓳꓸ ꓗꓷ ꓟ ꓦꓬꓼ ꓠꓬꓲ ꓕꓲ ꓠꓬꓲ ꓔꓯ ꓡꓰ ꓐꓯˍ ꓟ ꓟꓽ ꓥ꓿ ꓠꓬꓲꓸ ꓠꓬꓲ ꓟ ꓤꓲ ꓦꓬꓼ ꓠꓬꓲ ꓗꓪ ꓞꓳ ꓙꓳˍ ꓟ ꓠꓬꓲꓸ ꓠꓬꓲ ꓟ ꓤꓲ ꓔꓯ ꓡꓰ ꓐꓯ ꓠꓲꓹ ꓫꓵˍ ꓟ ꓥ ꓡꓳ꓿ ꓦꓬꓼ ꓠꓬꓲ ꓖꓳ ꓕꓲ ꓠꓬꓲ ꓔꓯ ꓡꓰ ꓐꓯ ꓠꓲꓹ ꓫꓵˍ ꓟ ꓟꓽ ꓥ꓿ ꓠꓬꓲꓸ ꓠꓬꓲ ꓢ ꓖꓶ ꓝꓮꓲ ꓡ ꓠꓹ ꓟ ꓦꓬꓼ ꓠꓬꓲ ꓮꓽ ꓙꓵ ꓔꓯ ꓐꓰ ꓗꓴꓸ ꓙꓲ ꓙꓳˍ ꓡꓳ꓿ ꓮꓽ ꓙꓵ ꓔꓯ ꓐꓯ ꓠꓲꓹ ꓫꓵˍ ꓟ ꓥ ꓡꓳ꓿ ꓮꓸ ꓫꓵ ꓑꓶꓸ ꓓꓴ ꓥ ꓡꓳ ꓐꓯ ꓠꓬ ꓘꓵꓽ-ꓢꓲ-ꓟꓽ ꓦꓬꓼ ꓠꓬꓲ ꓐꓯˍ ꓟ ꓕꓱ ꓟ ꓠꓬ ꓣꓳ ꓔꓯ ꓢꓲ ꓒꓽ ꓬꓰ-ꓢꓴ ꓡꓰ ꓮꓽ ꓘꓶꓸ ꓐꓰ ꓠꓲꓹ ꓠꓲ ꓢꓲ ꓠꓬꓲ ꓣꓳ ꓟꓲ ꓠꓯ ꓗꓪ ꓦꓵꓻ ꓡ ꓗꓹ ꓟ ꓑꓶꓸ ꓓꓴ ꓠꓬꓲ ꓪꓴ-ꓢ ꓡꓰ ꓬꓲ ꓮ ꓐꓲ ꓔꓯ ꓮꓽ ꓘꓶꓸ ꓐꓰ ꓠꓲꓹ ꓠꓵˍ ꓟ ꓗꓪ ꓐꓰ ꓬꓲ ꓮ ꓐꓲ ꓔꓯ ꓤ ꓕꓲ ꓕꓲ ꓔꓲꓸˍ ꓟ ꓔꓯ ꓣꓳ ꓟꓲ ꓠꓯ ꓞꓳ ꓔꓯ ꓖꓶ ꓡ ꓡꓳ꓿ ꓡꓯꓼ ꓫꓴ ꓖꓶ ꓡ ꓟ ꓕꓱ ꓟ ꓗꓪ ꓐꓰ ꓥ ꓡꓳ꓿ ꓦꓲ-ꓐꓴ-ꓣꓴ ꓕꓳ ꓶ 3 ꓕꓱ ꓟ 15 ꓝꓲ ꓗꓪ ꓮ ꓡꓲ ꓐꓯ꓿ ꓖꓳ ꓡꓱ ꓠꓬꓲ ꓢꓲꓽ ꓫꓬ ꓕꓳ ꓶ ꓗꓪ ꓠꓬꓲꓸ ꓠꓬꓲ ꓬꓲ ꓢꓯꓼ ꓠꓴ ꓪꓽ ꓑ ꓙꓽˍ ꓠꓬ ꓒꓳꓹ ꓔꓳꓹˍ ꓟ ꓝꓲ ꓗꓪ ꓬꓰ ꓗꓷ ꓟ ꓡꓰ ꓐꓰ ꓠꓴ ꓪꓽ ꓠꓲꓹ ꓟ ꓕꓽ ꓩꓴ꓿ ꓣꓳ ꓘꓵꓽ-ꓢꓲ-ꓟꓽ ꓦꓬꓼ ꓠꓬꓲ ꓛꓲ ꓡ ꓕꓯ ꓣꓳ ꓠꓲꓹ ꓟ ꓩꓴ ꓔꓬ ꓡ꓿ ꓣꓳ ꓓꓴꓽ ꓙꓽ ꓗꓪ ꓠꓬꓲ ꓠꓹ ꓟ ꓐꓱ ꓶ ꓮꓽ ꓘꓶꓸ ꓐꓰ ꓬꓰ ꓙꓬ꓿ ꓣꓳ ꓔꓯ ꓟꓴꓽ ꓗꓪ ꓝꓲ ꓓꓴ ꓡꓰ ꓮ ꓣꓳ ꓡꓳꓸ ꓢꓴ ꓐꓴ ꓔꓯ ꓐꓯ ꓖꓶˍ ꓟ ꓡꓰ ꓐꓰ ꓠꓬꓲꓸ ꓠꓬꓲ ꓣꓳ ꓔꓯ ꓥ ꓟꓲ ꓐꓯ ꓖꓶ ꓔꓬ꓿ ꓣꓳ ꓔꓯ ꓥ ꓟꓲ ꓠꓬꓲ ꓖꓶ ꓔꓬ ꓡꓳ꓿ ꓠꓬꓲꓸ ꓠꓬꓲ ꓣꓳ ꓓꓴꓽ ꓙꓽ ꓗꓪ ꓠꓬꓲ ꓠꓹ ꓟ ꓐꓱ ꓶ ꓮꓽ ꓘꓶꓸ ꓐꓰ ꓬꓰ ꓙꓬ ꓟ ꓥ ꓡꓳ꓿ ꓠꓬꓲ ꓕꓳ ꓕꓲ ꓕꓳ ꓗꓪ ꓚꓴꓸ ꓢꓲ ꓒꓽ ꓐꓯ ꓟ ꓠꓬꓲ ꓕꓳ ꓕꓲ ꓕꓳ ꓗꓪ ꓐꓰ ꓢꓳ ꓙ ꓖꓳ ꓠꓲꓹ ꓫꓵˍ ꓟ ꓥ ꓡꓳ꓿ ꓘꓵꓽ-ꓢꓲ-ꓟꓽ ꓦꓬꓼ ꓠꓬꓲ ꓗꓪ ꓮꓽ ꓘꓶꓸ ꓐꓰ ꓬꓰ ꓙꓬ ꓟ ꓠꓬ ꓣꓳ ꓚꓴꓸ ꓢꓲ ꓒꓽ ꓐꓯˍ ꓟ ꓐꓯ ꓘꓶ ꓕꓲ ꓟ ꓥ ꓡꓳ꓿ ꓫꓴꓹ ꓣꓴˍ ꓟ ꓔꓯ ꓖꓶ ꓡ ꓢꓴ ꓚꓴꓸ ꓢꓲ ꓒꓽ ꓥ ꓡꓳ꓿ ꓫꓴꓹ ꓣꓴˍ ꓟ ꓔꓯ ꓣꓱꓽ ꓛꓰ ꓗꓪ ꓐꓰ ꓖꓶ ꓡ ꓡꓳ꓿ ꓣꓳ ꓐꓱ ꓶ ꓣꓱꓽ ꓛꓰ ꓗꓪ ꓐꓰ ꓖꓶ ꓡ ꓗꓷ ꓟ ꓢꓲ ꓒꓽ ꓬꓰ-ꓢꓴ ꓠꓬ ꓣꓳ ꓐꓱ ꓶ ꓥ ꓡꓳ꓿ ꓣꓳ ꓠꓲꓹ ꓟ ꓗꓪ ꓓꓵꓽ ꓡ ꓠꓹ ꓟ ꓐꓱ ꓶ ꓣꓳ ꓒꓴ ꓠꓹ ꓟ ꓐꓱ ꓶ ꓬꓰ ꓙꓬ꓿ ꓣꓳ ꓠꓲꓹ ꓟ ꓗꓪ ꓠꓬꓲ ꓖꓴ ꓖꓶ ꓠꓹ ꓟ ꓐꓱ ꓶ ꓬꓳ ꓚꓬ ꓟ ꓥ ꓡꓳ꓿ ꓪꓴ-ꓢ ꓐꓰ ꓞꓳ ꓤ ꓠꓬꓲ ꓘꓴ ꓚ ꓗꓪ ꓟ ꓗꓽ ꓔ ꓓꓴ ꓔꓯ ꓒꓬꓹ ꓦ ꓗꓷ ꓖꓶ ꓐ ꓡ ꓢꓴ ꓠꓬ ꓣꓳ ꓢꓲ ꓒꓽ ꓬꓰ-ꓢꓴ ꓡꓰ ꓥ ꓡꓳ꓿ ꓟꓲ ꓠꓯ ꓗꓪ ꓫꓸ ꓙꓵ ꓜꓲꓽ ꓠꓹ ꓟ ꓐꓱ ꓣꓳ ꓟꓲ ꓠꓯ ꓗꓪ ꓣꓳ ꓟꓲ ꓠꓯ ꓞꓳ ꓤ ꓝꓴꓲ ꓐꓱ ꓫꓵꓻ ꓙ ꓠꓹ ꓟ ꓐꓱ ꓣꓳ ꓟꓲ ꓠꓯ ꓗꓪ ꓬꓯꓼ ꓡꓳ꓿ ꓣꓳ ꓠꓯꓸꓼ ꓗꓪ ꓓꓵꓽ ꓡ ꓠꓹ ꓟ ꓐꓱ ꓘꓳ ꓣꓴ ꓠꓹ ꓟ ꓐꓱ ꓮꓽ ꓘꓶꓸ ꓐꓰ ꓬꓰ ꓙꓬ ꓟ ꓥ ꓡꓳ꓿ ꓫꓴꓹ ꓣꓴˍ ꓟ ꓟꓶ ꓠꓹ ꓟ ꓐꓱ ꓙꓵꓻ ꓠꓲꓹ ꓕꓲ ꓟ ꓡꓰ ꓣꓳ ꓬꓰ ꓢꓲ ꓠꓬꓲ ꓣꓳ ꓢꓲ ꓒꓽ ꓔꓯ ꓧꓪꓸ ꓡꓯ꓿ ꓢ ꓕꓳ ꓕꓲ ꓕꓳ ꓗꓪ ꓠꓴ ꓪꓽ ꓐꓱ ꓶ ꓚꓴꓸ ꓢꓲ ꓒꓽ ꓕꓲ ꓣꓳ ꓦꓲ ꓔ ꓡꓳ ꓐꓰ ꓐꓯˍ ꓡꓳ꓿ ꓠꓴ ꓪꓽ ꓐꓱ ꓶ ꓚꓴꓸ ꓢꓲ ꓒꓽ ꓕꓲ ꓣꓳ ꓦꓲ ꓔ ꓡꓳ ꓐꓯˍ ꓟ ꓢ ꓕꓳ ꓗꓪ ꓐꓰ ꓢꓳ ꓙ ꓡꓯꓽ ꓘꓳ ꓠꓲꓹ ꓫꓵˍ ꓪꓴ-ꓢ ꓠꓬ ꓬꓲ ꓮ ꓐꓲ ꓤ ꓔꓲ ꓔꓯ ꓟꓲ ꓠꓯ ꓞꓳ ꓤ ꓐꓱ ꓶ ꓟꓲ ꓠꓯ ꓞꓳ ꓤ ꓔꓯ ꓚꓬꓴ ꓠꓹ ꓟ ꓐꓱ ꓶ ꓡ ꓝꓲꓳ꓿ ꓠꓴ ꓥꓪ ꓐꓱ ꓶ ꓚꓴꓸ ꓢꓲ ꓒꓽ ꓕꓲ ꓣꓳ ꓦꓲ ꓡꓳ꓿ ꓗꓹ ꓛꓲˍ ꓟ ꓓꓳꓽ ꓠꓲꓹ ꓒꓴˍ ꓟ ꓓꓳꓽ ꓠꓬ ꓣꓳ ꓐꓱ ꓶ ꓥ꓿ ꓣꓳ ꓟꓲ ꓠꓯ ꓞꓳ ꓤ ꓐꓱ ꓶ ꓥ꓿ ꓠꓴ ꓥꓪ ꓐꓱ ꓶ ꓥ ꓡꓳ꓿ ꓠꓴ ꓥꓪ ꓘꓳ ꓣꓴ ꓔꓬ ꓥꓳ ꓪ꓿ ꓦ ꓦ ꓡꓰ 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 ꓞꓳ ꓜꓳ ꓔꓬ ꓡ꓿ ꓟꓽ ꓧꓪꓸ ꓛꓲ ꓛꓲ ꓙꓰ ꓔꓬ ꓡ꓿ ꓣꓳ ꓘꓳ ꓣꓴ ꓔꓬ ꓥꓳ ꓪ꓿ ꓟꓽ ꓘꓳ ꓣꓴ ꓔꓬ ꓢꓰꓽ ꓡ꓿ ꓣꓳ ꓓꓵꓽ ꓙ ꓗꓪ ꓠꓬꓲ ꓠꓹ ꓟ ꓐꓱ ꓶ ꓬꓰ ꓙꓬ꓿ ꓠꓴ ꓥꓪ ꓐꓱ ꓶ ꓐꓯ ꓢꓲ ꓠꓬꓲ ꓟꓲ ꓠꓯ ꓗꓪ ꓟꓲ ꓠꓯ ꓞꓳ ꓤ ꓮꓽ ꓙꓵ ꓢꓴ ꓐꓱ ꓶ ꓬꓰ ꓡ ꓗꓳ꓿ ꓞꓳ ꓤ ꓕꓲ ꓣꓳ ꓡꓰ ꓕꓲ ꓣꓳ ꓠꓬ ꓟꓳꓸ ꓟꓳꓸ ꓣꓱ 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 ꓕꓱ ꓡꓱ ꓐꓰ ꓐꓱ ꓡꓯꓽ ꓘꓳ ꓘꓶꓽ ꓡꓯꓽ ꓘꓳˍ ꓡꓳ꓿ ꓖꓳ ꓡꓱ ꓥ ꓟꓲ ꓪꓴ-ꓢ ꓠꓬ ꓟꓳꓸ ꓟ ꓣꓱꓽ ꓟ ꓟꓽ ꓘꓶꓽ ꓕꓲ ꓡꓬꓸ ꓡꓰ ꓘꓳ ꓣꓴˍ ꓡꓳ꓿ ꓕꓲ ꓡꓬꓸ ꓡꓰ ꓥ ꓡꓳ꓿ ꓣꓳ ꓢꓲ ꓒꓽ ꓔꓯ ꓣꓳ ꓘꓳ ꓣꓴ ꓠꓹ ꓟ ꓡꓰ ꓮꓽ ꓘꓶꓸ ꓐꓰ ꓬꓰ ꓙꓽ ꓡꓳ꓿ ꓣꓳ ꓟꓲ ꓠꓯ ꓞꓳ ꓤ ꓐꓴ ꓐꓱ ꓶ ꓟꓲ ꓠꓯ ꓗꓪ ꓣꓳ ꓐꓱ ꓶ ꓦꓵꓻ ꓡ ꓗꓳ꓿ ꓣꓳ ꓠꓬꓲꓸ ꓠꓬꓲ ꓡꓯꓼ ꓫꓴ ꓐꓯˍ ꓟ ꓕꓱ ꓟ ꓔꓯ ꓮꓽ ꓟ ꓥ ꓟꓲ ꓗꓹ ꓛꓲˍ ꓟ ꓡꓰ ꓐꓰ ꓣꓳ ꓠꓬꓲꓸ ꓠꓬꓲ ꓣꓳ ꓠꓬꓲ ꓢ ꓫꓵꓸ ꓢꓴ ꓣꓳ ꓮ ꓐ ꓮ ꓟ ꓐꓴ ꓣꓳ ꓫꓵꓻ ꓤ ꓧꓪ ꓤ ꓐꓴ ꓔꓯ ꓣꓳ ꓡꓯꓼ ꓫꓴ ꓮꓸ ꓫꓵ ꓖꓶ ꓔꓬ ꓥꓳ ꓪ꓿ ꓣꓳ ꓔꓯ ꓮꓽ ꓘꓶꓸ ꓐꓰ ꓠꓲꓹ ꓠꓬꓲ ꓢꓲ ꓠꓬꓲ ꓦꓲ ꓡ ꓗꓷ ꓟ ꓣꓳ ꓢꓲ ꓒꓽ ꓬꓰ-ꓢꓴ ꓔꓯ ꓘꓳ ꓣꓴ ꓔꓬ ꓥꓳ ꓪ꓿ ꓪꓴ-ꓢ ꓔꓯ ꓣꓳ ꓮꓸ ꓫꓵ ꓡꓯꓼ ꓫꓴ ꓖꓶ ꓔꓬ ꓥꓳ ꓪ꓿ ꓤ ꓫꓵꓸ ꓤ ꓠꓱ ꓬꓰ-ꓢꓴ ꓐꓴ ꓮꓽ ꓐ ꓮ ꓟ ꓬꓰ-ꓢꓴ ꓔꓯ ꓣꓳ ꓮꓸ ꓫꓵ ꓡꓯꓼ ꓫꓴ ꓖꓶ ꓔꓬ ꓥꓳ ꓪ꓿ ꓣꓳ ꓡꓯꓼ ꓫꓴ ꓖꓶ ꓡꓯ꓿ ꓣꓳ ꓤ ꓫꓵꓸ ꓤ ꓠꓱ ꓬꓰ-ꓢꓴ ꓐꓴ ꓣꓳ ꓮꓽ ꓐ ꓮ ꓟ ꓐꓴ ꓔꓯ ꓡꓯꓼ ꓫꓴ ꓖꓶ ꓡꓯ꓿ ꓮꓸ ꓫꓵ ꓡꓯꓼ ꓫꓴ ꓖꓶ ꓠ ꓗꓹ ꓟꓸ ꓘꓶꓽ ꓑꓱ ꓘꓶꓽ ꓠ ꓡꓳꓸ ꓒꓴ ꓞꓳ ꓟ ꓤꓲ ꓦꓬꓼ ꓠꓬꓲ ꓔꓯ ꓗꓳꓸ ꓔꓬ ꓗꓪ ꓟ ꓤ ꓫꓵꓸ ꓤ ꓠꓱ ꓐꓴ ꓒꓱꓼ ꓠꓹ ꓟ ꓐꓱ ꓡꓯꓼ ꓫꓴ ꓓꓽ ꓟ ꓕꓱ ꓟ ꓖꓶ ꓡꓯ꓿ ꓮ ꓐ ꓮ ꓟ ꓬꓰ-ꓢꓴ ꓠꓬ ꓟꓸ ꓘꓶꓽ ꓑꓱ ꓘꓶꓽ ꓠ ꓡꓳꓹ ꓒꓵꓽ ꓢꓴ ꓢꓲ ꓠꓬꓲ ꓪꓴꓽ ꓡ ꓟꓳꓻ ꓡ ꓢꓲ ꓡ ꓗꓴ ꓡ ꓟ ꓤ ꓫꓵꓸ ꓤ ꓠꓱ ꓐꓴ ꓡꓰ ꓟꓳꓻ ꓠꓲꓹ ꓫꓵˍ ꓕꓱ ꓡꓱ ꓫꓵꓽ ꓤ ꓫꓵꓸ ꓤ ꓠꓱ ꓒꓱꓼ ꓡ ꓠꓹ ꓟ ꓐꓱ ꓣꓳ ꓕꓱ ꓡꓱ ꓫꓵꓽ ꓡꓯꓼ ꓫꓴ ꓣꓳ ꓮ ꓐ ꓮ ꓟ ꓐꓴ ꓔꓯ ꓖꓶ ꓡꓯ꓿ ꓝꓮꓲ ꓠꓬꓲ ꓢ ꓫꓵꓸ ꓢꓴ ꓐꓴ ꓥ ꓟꓲ ꓣꓳ ꓕꓲ ꓣꓳ ꓞꓳ ꓕꓲ ꓣꓳ ꓮꓸ ꓫꓵ ꓡꓯꓼ ꓫꓴ ꓖꓶ ꓔꓬ ꓥꓳ ꓪ꓿ ꓣꓳ ꓠꓬꓲ ꓢ ꓫꓵꓸ ꓢꓴ ꓐꓴ ꓥ ꓟꓲ ꓕꓲ ꓣꓳ ꓞꓳ ꓕꓲ ꓣꓳ ꓠꓲꓹ ꓠꓵ ꓡꓯꓽ ꓘꓳˍ ꓟ ꓠꓵ ꓠꓲꓹ ꓡꓯꓼ ꓫꓴ ꓝꓸ ꓢꓲ ꓠꓬꓲ ꓕꓲ ꓣꓳ ꓞꓳ ꓕꓲ ꓣꓳ ꓬꓲꓻ ꓙ ꓔꓳꓹ ꓙ ꓡꓯꓽ ꓘꓳ ꓗꓴˍ ꓟ ꓠꓵ ꓠꓲꓹ ꓡꓯꓼ ꓫꓴ ꓖꓶ ꓡꓯ꓿ ꓣꓳ ꓠꓬꓲ ꓢ ꓫꓵꓸ ꓢꓴ ꓐꓴ ꓥ ꓟꓲ ꓘꓵꓽ ꓢꓲ ꓟꓽ ꓦꓬꓼ ꓠꓬꓲ ꓕꓱ ꓟ ꓗꓪ ꓝꓮꓲ ꓢꓲ ꓠꓬꓲ ꓮ ꓐ ꓮ ꓟ ꓬꓰ-ꓢꓴ ꓥ ꓟꓲ ꓤ ꓫꓵꓸ ꓤ ꓠꓱ ꓐꓴ ꓔꓯ ꓡꓯꓼ ꓫꓴ ꓖꓶ ꓡꓯ꓿ ꓮꓸ ꓫꓵ ꓡꓯꓼ ꓫꓴ ꓖꓶ ꓠ ꓗꓹ ꓪꓴ-ꓢ ꓔꓯ ꓠꓲꓹ ꓠꓵ ꓗꓪ ꓟ꓾ ꓪꓴ-ꓢ ꓚꓱꓹ ꓗꓪ ꓞꓳ ꓙꓳ ꓢꓯꓸ ꓔꓬ ꓗꓪ ꓟ꓾ ꓪꓴ-ꓢ ꓔꓯ ꓪꓽ ꓪꓴꓽ ꓘꓳ ꓗꓪ ꓟ꓾ ꓤꓲ ꓦꓬꓼ ꓠꓬꓲ ꓔꓯ ꓞꓳ ꓙꓳ ꓢꓯꓸ ꓔꓬ ꓗꓴ ꓠꓹ ꓟ ꓐꓴ ꓟꓸ ꓖꓶ ꓑꓱ ꓖꓶˍ ꓟ ꓪ ꓢꓯꓸ ꓛꓲ ꓡꓯ꓿ ꓕꓱ ꓡꓱ ꓫꓵꓽ ꓡꓯꓼ ꓫꓴ ꓖꓶ ꓡꓯ꓿ ꓪꓴ-ꓢ ꓠꓬ ꓣꓳ ꓤ ꓠꓱ ꓤ ꓫꓵꓸ ꓤ ꓠꓱ ꓬꓰ-ꓢꓴ ꓣꓳ ꓬꓲ ꓠꓲꓹ ꓠꓵˍ ꓟ ꓬꓲ ꓤ ꓬꓲ ꓠꓱ ꓐꓴ ꓠꓬ ꓬꓲ ꓔꓯ ꓠꓲꓹ ꓠꓵ ꓢꓲ ꓠꓬꓲ ꓘꓶꓽ ꓘꓹ ꓠꓲꓹ ꓘꓹ ꓟ ꓟꓬꓱ ꓓꓳꓽ ꓧꓪ ꓟ ꓢꓴ ꓐꓱ ꓶ ꓔꓯ ꓢꓴ ꓓꓴ ꓟꓽ ꓙꓲ ꓟ ꓤꓲ ꓦꓬꓼ ꓠꓬꓲ ꓔꓯ ꓟꓽ ꓠꓵ꓿ ꓬꓲ ꓠꓵˍ ꓟ ꓤꓲ ꓦꓬꓼ ꓠꓬꓲ ꓠꓬ ꓬꓲ ꓔꓯ ꓖꓶ ꓡ ꓟ ꓡꓯꓼ ꓫꓴ ꓠꓬ ꓮꓸ ꓫꓵ ꓠꓬ ꓙꓲˍ ꓟ ꓠꓲꓹ ꓟ ꓢꓴ ꓐꓱ ꓶ ꓔꓯ ꓢꓴ ꓓꓴ ꓙꓲˍ ꓟ ꓪꓴ-ꓢ ꓔꓯ ꓪꓽ ꓪꓴꓽ ꓘꓳ ꓗꓪ ꓟ ꓬꓲ ꓔꓯ ꓡꓰ ꓠꓲꓹ ꓠꓵ ꓢꓲ ꓬꓲ ꓔꓯ ꓢꓳ ꓓ ꓢꓲ ꓠꓬꓲ ꓞꓳ ꓙꓳ ꓢꓯꓸ ꓔꓬ ꓗꓪ ꓟ ꓤ ꓫꓵꓸ ꓤ ꓠꓱ ꓐꓴ ꓠꓯꓹ ꓡꓳ꓿ ꓣꓳ ꓕꓱ ꓡꓱ ꓫꓵꓽ ꓡꓯꓼ ꓫꓴ ꓖꓶ ꓐ ꓡ ꓠꓹ ꓟ ꓐꓱ ꓶ ꓣꓳ ꓢꓯꓸ ꓕꓵꓼ ꓡꓯ꓿ ꓣꓳ ꓪꓴ-ꓢ ꓔꓯ ꓪꓽ ꓪꓴꓽ ꓘꓳ ꓡꓯ꓿ ꓣꓳ ꓐꓱ ꓶ ꓠꓴ ꓥꓪ ꓐꓱ ꓶ ꓢꓲ ꓒꓽ ꓬꓰ-ꓢꓴ ꓦꓲ ꓡꓳ꓿ ꓠꓴ ꓬꓲ ꓚꓵ ꓖꓶ ꓔꓬ ꓥꓳ ꓪ꓾ ꓠꓬꓲ ꓖꓴ ꓖꓶ ꓔꓬ ꓥꓳ ꓪ꓾ ꓠꓴ ꓮꓸ ꓫꓵ ꓡꓯꓼ ꓫꓴ ꓖꓶˍ ꓥꓳ ꓪ꓿ ꓚꓬꓴ ꓢꓲ ꓒꓽ ꓣꓳ ꓐꓱ ꓶ ꓦꓲ ꓡꓳ꓿ ꓠꓴ ꓥꓪ ꓐꓱ ꓶ ꓦꓲ ꓡꓳ꓿ ꓠꓬꓲꓸ ꓠꓬꓲ ꓣꓳ ꓓꓰꓽ ꓙ ꓧꓪꓸ ꓛꓲ ꓠꓹ ꓟ ꓐꓱ ꓶ ꓘꓶꓸ ꓐꓰ ꓬꓳ ꓚꓬ ꓣꓳ ꓤꓲ ꓦꓬꓼ ꓠꓬꓲ ꓗꓪ ꓗꓹ ꓛꓲˍ ꓟ ꓢꓲ ꓡꓲ ꓟ ꓣꓱꓽ ꓛꓰ ꓔꓯ ꓒ ꓐꓲ ꓐꓲˍ ꓡꓰ ꓘꓳ ꓣꓴ ꓟꓴ ꓢꓲ ꓠꓬꓲ ꓕꓲ ꓞꓲꓼ ꓕꓲ ꓑ ꓟ ꓢꓯꓼ ꓟꓬ ꓟꓶˍ ꓗꓪ ꓛꓲ ꓣꓳ ꓤꓲ ꓦꓬꓼ ꓠꓬꓲ ꓗꓪ ꓢꓲ ꓒꓽ ꓐꓯ ꓕꓲ ꓡꓰ ꓐꓰ ꓞꓳ ꓙꓳ ꓢꓲ ꓠꓬꓲ ꓢꓲ ꓒꓽ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓢꓲ ꓠꓬꓲ ꓣꓱꓽ ꓛꓰ ꓬꓲ ꓡꓰ ꓖꓶˍ ꓟ ꓣꓱꓽ ꓛꓰ ꓡꓯꓼ ꓫꓴ ꓐꓲ ꓡꓶꓽ ꓡꓰˍ ꓟ ꓙꓲ-ꓢꓴ ꓢꓲ ꓣꓳ ꓣꓱꓽ ꓬꓰ ꓡꓯ꓿ ꓢꓲ ꓒꓽ ꓣꓳ ꓐꓱ ꓶ ꓦꓵꓻ ꓔ ꓥꓳ꓿ ꓣꓳ ꓐꓱ ꓶ ꓦꓵꓻ ꓡꓳ꓿ ꓣꓳ ꓠꓲꓹ ꓟ ꓗꓪ ꓘꓳ ꓣꓴ ꓢꓲ ꓠꓬꓲ ꓗꓹ ꓛꓲˍ ꓟ ꓤꓲ ꓢꓲ ꓡꓲ ꓟ ꓤꓲ ꓔꓯ ꓘꓳ ꓣꓴ ꓟꓶˍ ꓟ ꓙꓲ-ꓢꓴ ꓢꓲ ꓮꓽ ꓐꓳ ꓬꓲ ꓡꓯ ꓐꓰ ꓕꓱ ꓟꓬ ꓫꓵꓽ ꓤ ꓗꓪ ꓐꓰ ꓢꓳ ꓙ ꓡꓯꓽ ꓘꓳ ꓠꓲꓹ ꓫꓵˍ ꓟ ꓥ ꓡꓳ꓿ ꓑ ꓙꓽ ꓢꓴ ꓮꓽ ꓙꓵ ꓢꓴ ꓢꓲ ꓡꓲ ꓗꓹ ꓛꓲˍ ꓟ ꓣꓱꓽ ꓛꓰ ꓘꓳ ꓣꓴ ꓟꓶ ꓢꓲ ꓟꓴ ꓑ ꓙꓽ ꓠꓴ ꓐꓳ ꓡꓰ ꓕꓱ ꓡꓱ ꓡꓱ ꓡꓯ ꓐꓰ ꓣꓳ ꓑ ꓙꓲ ꓗꓪ ꓠꓬꓲ ꓡ ꓢꓲ ꓤ ꓠꓱ ꓮ ꓐꓲ ꓕꓲ ꓣꓳ ꓬꓲ ꓠꓯ ꓞꓳ ꓤ ꓐꓴ ꓬꓲ ꓠꓯ ꓪꓴ-ꓢ ꓤ ꓔꓲ ꓥꓳ ꓥ ꓢ ꓟ ꓓꓳ ꓔꓯ ꓐꓯ ꓖꓶ ꓡ꓿ꓠꓽ ꓠꓽ ꓥꓪ ꓠꓬ ꓞꓳ ꓫꓵꓽ ꓮꓽ ꓙꓵ ꓐꓱ ꓶ ꓮꓽ ꓘꓶꓸ ꓗꓷ ꓛꓲ ꓟ ꓓꓳꓽ ꓠꓴ ꓪꓽ ꓔꓯ ꓐꓰ ꓖꓶˍ ꓥꓳ꓿ ꓮ ꓡꓲꓳ ꓐꓯ ꓠꓬ ꓠꓬꓲꓸ ꓠꓬꓲ ꓓꓻ ꓡꓳ ꓡꓳ ꓒꓱ ꓗꓪ ꓠꓴ ꓪꓽ ꓐꓱ ꓶ ꓛꓲ ꓢꓲ ꓒ ꓕꓲ ꓣꓳ ꓦꓵꓻ ꓔ ꓡꓳ꓿ ꓬꓲ ꓠꓬ ꓢꓲ ꓒ ꓙꓲ-ꓢꓴ ꓥꓳ꓿ ꓖꓳ ꓟ ꓔꓯ ꓢꓲ ꓡꓲ ꓓꓴ ꓠꓬ ꓮ ꓑꓱ ꓡꓱ ꓕꓱ ꓔ ꓢꓲ ꓡꓳ ꓕꓴ ꓗꓪ ꓫꓵꓻ ꓔ ꓟ ꓞꓳ ꓫꓵꓽ ꓤ ꓔꓯ ꓠꓴ ꓪꓽ ꓟꓳꓻ ꓪ ꓥꓳ ꓐꓯˍ ꓡꓳ꓿